ꓠꓬꓲ ꓟꓲ ꓕꓱ ꓕꓲ ꓠꓬꓲ ꓗꓪ ꓪꓴ-ꓢ ꓟꓲꓽ ꓬꓰ ꓐꓯˍ ꓟ ꓠꓽ ꓠꓲ ꓣꓳꓽ ꓙꓵꓽ ꓢꓴ ꓕꓱ ꓡꓱ ꓬꓰ ꓔꓬ ꓥꓳ꓿ ꓙꓽ ꓚꓳ ꓡ ꓢꓲ ꓕꓲ ꓗꓪ ꓪꓽ ꓘꓴ ꓦꓲ ꓗꓪ ꓠꓬꓲ ꓔ ꓡ ꓟ ꓖꓶ ꓪꓴ-ꓢ ꓟꓲꓽ ꓬꓲꓹ ꓫꓵꓽ ꓥꓳ꓿ ꓮꓸ ꓫꓵ ꓪꓴꓸ ꓠꓬꓲ ꓥ ꓐꓯ ꓕꓯ ꓕꓲ ꓗꓪ ꓪꓴ-ꓢ ꓐꓯ ꓘꓶ ꓠ ꓠꓹ ꓠꓹ ꓟ ꓑꓶꓸ ꓓꓴ꓾ ꓪꓴ-ꓢ ꓟꓲꓽ ꓑꓶꓸ ꓓꓴ ꓗꓪꓽ ꓫꓵꓽ ꓢꓲ ꓕꓲ ꓗꓪ ꓔꓬ ꓜꓻ ꓚꓬꓴ ꓪꓴꓽ ꓚꓬꓹ ꓢꓴ ꓖꓳ ꓡꓱ ꓥꓳ꓿ ꓮꓸ ꓫꓵ ꓠꓽ ꓮꓸ ꓫꓵ ꓟꓴꓽ ꓖꓪꓽ ꓖꓪ ꓢꓴˍ ꓟꓲ ꓖꓳ ꓡꓱ ꓥꓳ꓿ ꓖꓪ ꓡ ꓥ ꓟꓲ ꓠ ꓠꓹ ꓔꓬ ꓢꓴ ꓥ ꓟꓲ ꓟꓸ ꓟꓲ ꓔꓯ ꓠ ꓠꓹ ꓢꓲ ꓪꓴ-ꓢ ꓔꓯ ꓫꓸ ꓟꓳ ꓟꓲ ꓓꓳꓽ ꓖꓶ ꓔꓬ ꓟ ꓕꓲ ꓣꓳ ꓕꓲ ꓫꓵꓽ ꓕꓲ ꓣꓳ ꓕꓲ ꓫꓵꓽ ꓤ ꓕꓱ ꓡꓱ ꓢꓯꓼ ꓕꓵꓼ ꓢꓲ ꓗꓪ ꓔ ꓡ ꓢꓲ ꓠꓲ ꓕꓲ ꓠꓲꓹ ꓕꓲ ꓪꓺꓼ ꓒꓬꓱꓼ ꓡ ꓟ ꓥꓳ꓿ ꓟꓴꓽ ꓖꓪ ꓠꓬꓲ ꓖꓪ ꓗꓴꓸ ꓖꓶ ꓕꓲ ꓣꓳ ꓜꓴ ꓪ ꓠ ꓠꓹ ꓢꓴ ꓟꓽ ꓙꓳˍ ꓐꓯ ꓠꓬ ꓮꓸ ꓫꓵ ꓟꓽ ꓒꓬꓱꓼ ꓡ꓿ ꓖꓳ ꓡꓱ ꓠ ꓠꓹ ꓢꓴ ꓡꓰ ꓜꓱꓽ ꓜꓯꓼ ꓖꓪ ꓢꓴ ꓡꓰ ꓜꓱꓽ ꓜꓯꓼ ꓟꓴꓽ ꓖꓪ ꓠꓬꓲ ꓖꓪ ꓗꓴꓸ ꓖꓶ ꓟꓶ ꓚꓲ ꓐꓶ ꓟ ꓛꓲ ꓟꓽ ꓗꓴꓸ ꓥꓳ ꓐꓯ ꓠꓬ ꓠ ꓠꓹ ꓗꓹ ꓛꓲ ꓫꓵꓽ ꓗꓷ ꓛꓲ ꓡ ꓟꓽ ꓓ꓿ ꓠꓴ ꓕꓲ ꓫꓵꓽ ꓥ ꓕꓲ ꓫꓵꓽ ꓮ ꓡꓲ ꓠꓹ ꓡꓲ ꓕꓲ ꓡꓲ ꓕꓲ ꓠꓲꓹ ꓕꓲ ꓪꓺꓼ ꓕꓱ ꓡꓱ ꓧꓳꓹ ꓡꓯꓽ ꓧꓪ ꓟ ꓪꓴ-ꓢ ꓘꓴ ꓜꓲ ꓞꓳ ꓐꓴ ꓕꓱ ꓡꓱ ꓔ ꓟ ꓑꓶꓸ ꓓꓴ ꓪꓴ-ꓢ ꓟꓲ ꓓꓳꓽ ꓠꓬ ꓕꓱ ꓟ ꓗꓪ ꓐꓰ ꓥ ꓡꓳ꓿ ꓮ ꓡꓲ ꓥ ꓟꓲ ꓣꓳ ꓠꓬ ꓕꓲ ꓠꓲꓹ ꓕꓲ ꓪꓺꓼ ꓔ ꓡꓯꓽ ꓧꓪ ꓟ ꓐꓰ ꓠꓵꓻ ꓠꓲꓹ ꓠꓯꓸꓼ ꓗꓪ ꓮ ꓕꓯꓽ ꓟꓲ ꓪ ꓜꓲ ꓢꓯꓼ ꓕꓵꓼ ꓙꓰ ꓓꓴ ꓬꓰ ꓡꓯ꓿ ꓮ ꓡꓲꓳ ꓐꓯ ꓠꓬ ꓞꓳ ꓡꓯꓸ ꓪꓽ ꓡꓯ ꓐꓴ ꓥ ꓟꓲ ꓖꓳ ꓡꓱ ꓥꓳ꓿ ꓮ ꓡꓲ ꓥ ꓟꓲ ꓕꓲ ꓠꓬꓲ ꓠꓬ ꓕꓱ ꓡꓱ ꓔꓲ ꓟꓳꓽ ꓡ ꓟ ꓑꓶꓸ ꓓꓴ ꓪꓴ-ꓢ ꓠꓲ ꓣꓳ ꓔꓯ ꓢꓯꓸ ꓔꓬ ꓝꓸ ꓠꓬꓲ ꓪꓴ-ꓢ ꓔꓯ ꓫꓸ ꓟꓴˍ ꓟ ꓠꓲꓹ ꓟ ꓗꓪ ꓐꓰ ꓬꓲ ꓔꓯ ꓠꓲꓹ ꓠꓵˍ ꓟ ꓠꓲꓹ ꓟ ꓗꓪ ꓐꓰ ꓬꓲ ꓔꓯ ꓫꓱꓸ ꓖꓶ ꓪ ꓡꓰ ꓠꓹ ꓟ ꓟꓲ ꓮꓽ ꓘꓶꓸ ꓡꓯꓼ ꓫꓵ ꓟꓲꓽ ꓕꓯꓽ ꓢꓲ ꓗꓪ ꓥ ꓟꓲ ꓡꓯꓼ ꓫꓵ ꓟꓲꓽ ꓙꓬ ꓙꓰ ꓢꓲ ꓠꓲ ꓦ ꓗꓪ ꓬꓲ ꓢꓶꓽ ꓟꓯꓹ ꓓꓱꓼ ꓙꓰ ꓡꓯ꓿ ꓪꓴꓸ ꓟ ꓕꓲ ꓘꓶꓸ ꓠꓬꓲꓽ ꓟ ꓕꓲ ꓟ ꓠꓬ ꓕꓲ ꓑꓽ ꓗꓪ ꓠꓬ ꓘꓶꓽ ꓫꓵꓽ ꓔꓯꓸ ꓟꓳꓸ ꓗꓴꓸ ꓙꓲꓽ ꓙꓳˍ ꓟ ꓐꓯ ꓘꓶꓽ ꓥ ꓢꓲ ꓮꓽ ꓠꓱ ꓗꓪ ꓟ ꓬꓳ-ꓫꓴ ꓗꓴꓸ ꓕꓱ ꓞꓲ ꓗꓴ ꓝꓲꓸ ꓗꓪ ꓐꓰ ꓡꓳꓸ ꓠꓬ ꓕꓯ ꓬꓳ-ꓫꓴ ꓕꓳ ꓶ ꓗꓴꓸ ꓕꓱ ꓞꓲ ꓗꓴ ꓝꓲꓸ ꓖꓳ ꓡꓱ ꓥ ꓟꓲ ꓢꓲꓽ ꓒ ꓐꓴ ꓡꓰ ꓕꓲ ꓜꓲꓼ ꓓꓴ ꓡꓱꓸꓼ ꓔꓯ ꓒꓳꓹ ꓖꓶ ꓢꓲ ꓥꓪ ꓠꓴꓽ ꓠꓬ ꓬꓲ-ꓢꓷ-ꓡꓰ ꓐꓴ ꓪꓴ-ꓢ ꓬꓲ ꓧꓳꓽ ꓧꓪꓽ ꓟꓬꓱꓺ ꓗꓪ ꓐꓰ ꓬꓲ ꓪꓽ ꓔꓯ ꓪꓵꓼ ꓘꓶꓽ ꓖꓶ ꓗꓷꓳ꓿ ꓖꓳ ꓡꓱ ꓠꓬꓲ ꓮ ꓟꓶ ꓣꓳꓽ ꓠꓬ ꓬꓲ ꓪꓽ ꓔꓯ ꓠꓶꓽ ꓟꓽ ꓓꓻꓳ꓿ ꓐꓯ ꓠꓲꓹ ꓫꓵˍ ꓟ ꓖꓶ-ꓐꓲ-ꓬꓴ-ꓠꓷ ꓢꓴ ꓠꓬ ꓘꓷ-ꓠ ꓟꓵꓽ ꓗꓪ ꓔꓬ ꓟ ꓡ ꓞꓳ ꓥ ꓡꓳ꓿ ꓘꓷ-ꓠ ꓟꓵꓽ ꓢꓴ ꓝꓴꓲ ꓟ ꓟꓽ ꓐꓲ ꓡ ꓟ ꓑꓶꓸ ꓓꓴ ꓬꓲ-ꓙꓲ ꓟꓵꓽ ꓗꓪ ꓠꓬꓹ ꓝꓲˍ ꓓꓴ ꓟ ꓥꓳ꓿ ꓬꓲ-ꓢꓷ-ꓡꓰ ꓐꓴ ꓔꓯ ꓘꓷ-ꓠ ꓟꓵꓽ ꓢꓴ ꓝꓴꓲ ꓟ ꓐꓲ ꓡꓰ ꓕꓲ ꓠꓬꓲ ꓟ ꓠꓽ ꓘꓷ-ꓠ ꓟꓵꓽ ꓢꓴ ꓔꓯ ꓓꓲꓹ ꓡꓰ ꓢꓰꓼ ꓩꓴ ꓠꓹ ꓟ ꓪꓴ-ꓢ ꓡꓰ ꓐꓯ ꓟꓴ ꓘꓶꓽ ꓠꓹ ꓟ ꓬꓲ ꓪꓽ ꓝꓴꓲ ꓪꓴꓽ ꓓꓰ ꓡꓰ ꓫꓵꓻˍ ꓟ ꓒꓬꓱꓼ ꓡ ꓟ ꓘꓶꓸ ꓠꓽ ꓟꓵꓽ ꓗꓪ ꓔꓬ ꓟ ꓡ ꓞꓳ ꓮꓽ ꓙꓵ ꓔꓯ ꓢꓰꓼ ꓩꓴ ꓠꓹ ꓟ ꓪꓴ-ꓢ ꓕꓵꓼ ꓪ ꓙꓳ ꓫꓵꓽ ꓥ ꓪ꓿ ꓖꓳ ꓡꓱ ꓥ ꓟꓲ ꓖꓶ-ꓐꓲ-ꓬꓴ-ꓠꓷ ꓢꓴ ꓓꓵꓽ ꓙꓽˍ ꓟ ꓠꓽ ꓠꓲ ꓬꓲ-ꓙꓲ ꓟꓵꓽ ꓗꓪ ꓪꓴ-ꓢ ꓪꓽ ꓠꓬꓲˍ ꓟ ꓮ ꓡꓲ ꓥ ꓟ ꓬꓲ ꓓꓳꓽ ꓬꓲ ꓪꓽ ꓑ ꓙꓽˍ ꓪ ꓔꓲ ꓢꓲ ꓦꓶ ꓐꓴ ꓔꓯ ꓢꓰꓼ ꓡꓯꓽ ꓘꓳˍ ꓟ ꓮ ꓟꓶ ꓡꓶ ꓘꓶ ꓡ ꓞꓳ ꓔꓯ ꓓꓶꓽ ꓡꓯꓽ ꓘꓳˍ ꓮ ꓡꓲ ꓧꓪꓸ ꓡꓰˍ ꓟ ꓬꓲ ꓪꓽ ꓠꓯꓸ ꓑꓳ ꓗꓪ ꓑ ꓙꓽˍ ꓓꓳꓽ ꓑ ꓙꓽˍ ꓟ ꓑꓶꓸ ꓓꓴ ꓮ ꓠ ꓖꓳ ꓟ ꓡ ꓚꓵ ꓚꓵ ꓥꓳ ꓟ ꓗꓹ ꓕꓲ ꓥꓳ ꓐꓯ ꓓꓴ ꓟ ꓬꓲ ꓪꓽ ꓠꓯꓸ ꓗꓪ ꓕꓱ ꓡꓱ ꓘꓳ ꓣꓴˍ ꓠꓬꓲꓸ ꓟꓲ ꓣꓳ ꓥ ꓟꓲ ꓬꓲ ꓖꓳ ꓡꓱ ꓥꓳ꓿ ꓠꓬꓲꓸ ꓟꓲ ꓪꓴ-ꓢ ꓦ ꓡꓱ ꓢꓴ ꓒꓬꓱꓼ ꓡ ꓟ ꓠꓬ ꓪꓴ-ꓢ ꓟꓸ ꓟꓲ ꓑ ꓙꓽˍ ꓟ ꓑꓶꓸ ꓓꓴ꓾ ꓶꓼ ꓓꓳ ꓫꓱꓹ ꓓꓳ ꓑ ꓙꓽˍ ꓟ ꓑꓶꓸ ꓓꓴ ꓪꓴ-ꓢ ꓦ ꓡꓱ ꓢꓴ ꓑꓬꓽ ꓡ꓿ ꓥꓪ ꓖꓶ ꓬꓰ-ꓢꓴ ꓔꓯ ꓙꓽ꓾ ꓥꓪ ꓐꓱ ꓶ ꓬꓰ-ꓢꓴ ꓖꓶ ꓫꓵꓻ ꓙ ꓗꓴ꓾ ꓥꓪ ꓐꓱ ꓶ ꓥꓪ ꓔꓯ ꓛꓬꓼ ꓟꓵˍ ꓔꓳꓸ ꓗꓪ ꓐꓰ ꓪꓴ-ꓢ ꓦꓶꓻ ꓠꓲꓹ ꓗꓪ ꓐꓰ ꓚꓬꓴ ꓙ ꓢꓴ ꓠꓬ ꓚꓬꓴ ꓢꓴ ꓒꓽ ꓬꓰ-ꓢꓴ ꓪꓴ-ꓢ ꓬꓰˍ ꓐꓰ ꓬꓰ-ꓢꓴ ꓥꓳ ꓐꓯˍ ꓟ ꓣꓳ ꓬꓲ ꓓꓳꓽ ꓑ ꓙꓽ ꓕꓯꓽ ꓢꓲ ꓠꓲ ꓬꓲ ꓓꓳꓽ ꓑ ꓙꓽ ꓕꓯ ꓣꓳ ꓥ ꓟꓲ ꓬꓰ-ꓢꓴ ꓔꓯ ꓙꓵꓻ ꓢꓴ ꓖꓳ ꓓꓱ ꓔꓲꓹ ꓢꓴ ꓪꓴ-ꓢ ꓤ ꓠꓱ ꓒꓬꓱꓼ ꓡꓳ ꓐꓯˍ ꓟ ꓬꓲ ꓔꓯ ꓓꓴ ꓕꓱ ꓡꓰ ꓥ ꓪ꓿ ꓟꓽ ꓥ ꓥꓳ ꓐꓯ ꓐꓯ ꓠꓬ ꓖꓶ-ꓐꓲ-ꓬꓴ-ꓠꓷ ꓢꓴ ꓠꓽ ꓠꓲ ꓚ ꓡꓰ ꓟꓽ ꓚ ꓔꓬ ꓥꓳ ꓐꓯ ꓠꓬ ꓮꓽ ꓙꓵ ꓫꓵꓻ ꓓꓴˍ ꓓꓰꓽ ꓥꓳ꓿ ꓮ ꓡꓲꓳ ꓐꓯ ꓠꓬ ꓬꓲ ꓪꓽ ꓫꓵꓻ ꓒꓵꓽˍ ꓟ ꓝꓴꓲ ꓙꓳ ꓢꓴˍ ꓓꓰꓽ ꓥꓳ꓿ ꓠꓬꓲꓸ ꓟꓲ ꓠꓴꓽˍ ꓐꓰ ꓥꓪ ꓟꓲ ꓠꓯ ꓞꓳ ꓤ ꓣꓳꓽ ꓙꓵꓽ ꓢꓴ ꓥ ꓟꓲ ꓫꓵꓻ ꓠ ꓔ ꓢꓴ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵ ꓠ ꓗꓹ ꓟ ꓡ ꓞꓳ ꓐꓴˍ ꓓꓰꓽ ꓥ ꓪ꓿ ꓖꓳ ꓡꓱ ꓥ ꓟꓲ ꓶꓼ ꓓꓳ ꓫꓱꓹ ꓓꓳ ꓖꓶ-ꓐꓲ-ꓬꓴ-ꓠꓷ ꓢꓴ ꓠꓬ ꓬꓳ-ꓫꓴ ꓐꓴ ꓓꓳ ꓪꓴ-ꓢ ꓪꓽ ꓠꓬꓲˍ ꓟ ꓓꓳꓽ ꓑ ꓙꓽˍ ꓟ ꓑꓶꓸ ꓓꓴ ꓖꓳ ꓗꓪ ꓣꓳ ꓠꓬ ꓢꓰꓼ ꓡꓯꓽ ꓘꓳ ꓠꓬ ꓟꓽ ꓓ ꓪ꓿ ꓣꓳ ꓠꓬ ꓬꓲ ꓪꓽ ꓠꓯꓸ ꓘꓪ ꓖꓰ ꓢꓲ ꓠꓲ ꓖꓶ ꓬꓲꓼ ꓬꓰ ꓬꓲ ꓪꓽ ꓔꓯ ꓧꓳꓹ ꓡꓯꓽ ꓘꓳ ꓬꓰ ꓟ ꓓꓰꓽ ꓓꓰ ꓣꓳ ꓚꓬ ꓥ ꓐꓯ ꓢꓲ ꓖꓶ-ꓐꓲ-ꓬꓴ-ꓠꓷ ꓢꓴ ꓠꓬ ꓬꓳ-ꓫꓴ ꓐꓴ ꓔꓯ ꓧꓳꓹ ꓡꓯꓽ ꓘꓳ ꓡ ꓟ ꓑꓶꓸ ꓓꓴ ꓑ ꓑꓲ ꓕꓽ ꓠꓽ ꓠꓲ ꓠꓶꓽ ꓟꓽ ꓓ ꓪ꓿ ꓣꓳ ꓠꓽ ꓬꓲ ꓪꓽ ꓔꓯ ꓠꓶꓽ ꓟꓽ ꓓꓻꓳ꓿ ꓮ ꓡꓲꓳ ꓐꓯ ꓠꓬ ꓬꓲꓻ ꓧꓳꓽ ꓧꓪꓽ ꓟꓬꓱ ꓗꓪ ꓐꓰ ꓪꓵꓼ ꓙꓱꓽ ꓗꓷ ꓟ ꓑꓶꓸ ꓓꓴ ꓖꓶ-ꓐꓲ-ꓬꓴ-ꓠꓷ ꓢꓴ ꓔꓯ ꓠꓶꓽ ꓟꓽ ꓓꓻꓳ ꓐꓯ ꓔꓯ ꓢꓰꓼ ꓟꓽ ꓓꓻꓳ꓾ ꓮ ꓡꓲ ꓬꓰ ꓟꓽ ꓓꓻꓳ ꓐꓯˍ ꓟ ꓬꓲ ꓟꓸ ꓟꓲꓽ ꓥ ꓪ꓿ ꓠꓬꓲꓸ ꓟꓲ ꓬꓰ-ꓢꓴ ꓙꓲ-ꓢꓴ ꓬꓲ ꓫꓵꓽ ꓧꓳꓹ ꓗꓷ ꓟ ꓠꓴ ꓑꓶꓸ ꓓꓴ ꓥꓪ ꓑꓶꓸ ꓓꓴ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓔꓯ ꓠꓴ ꓘꓳ ꓣꓴˍ ꓕꓯ ꓪꓴ-ꓢ ꓦꓶꓻ ꓠꓲꓹ ꓠꓬꓲ ꓦꓶꓽˍ ꓥ ꓟꓲ ꓬꓰ-ꓢꓴ ꓫꓵꓽ ꓑꓶꓸ ꓓꓴ ꓪꓴ-ꓢ ꓠꓶꓽ ꓟꓽ ꓠꓺꓳ꓾ ꓣꓳ ꓔꓯ ꓠꓶꓽ ꓟꓽ ꓠꓺꓳ꓾ ꓐꓯ ꓟꓴ ꓘꓶꓽ ꓟꓽ ꓠꓺꓳ꓿ ꓮꓸ ꓫꓵ ꓪꓴꓸ ꓠꓬꓲ ꓬꓰ-ꓢꓴ ꓔꓯ ꓬꓯꓼ ꓗꓷ ꓟ ꓑꓶꓸ ꓓꓴ ꓥ ꓪ ꓐꓰ ꓕꓱ ꓡꓱ ꓢꓷ ꓪ ꓓꓻ ꓥ꓿ ꓬꓳ-ꓫꓴ 9 ꓕꓱ 26 27 ꓝꓲꓸ ꓗꓪ꓾ 26 27 ꓝꓲꓸ ꓗꓪ ꓬꓳ-ꓫꓴ ꓡꓰ ꓬꓲ ꓪꓽ ꓔꓯ ꓕꓱ ꓡꓱ ꓬꓰ ꓖꓶ ꓗꓷꓳ꓿ ꓬꓲ ꓡꓰ ꓬꓲ ꓪꓽ ꓔꓯ ꓬꓲ-ꓢꓷ-ꓡꓰ ꓐꓴ ꓡꓯꓼ ꓒꓯꓹ ꓗꓪ ꓐꓰ ꓚꓱꓹ ꓗꓷ ꓠꓬꓲ ꓬꓲ-ꓢꓷ-ꓡꓰ ꓐꓴ ꓡꓰ ꓬꓲ ꓪꓽ ꓔꓯ ꓟꓽ ꓢꓰꓼ ꓗꓷ꓿ ꓖꓳ ꓕꓲ ꓠꓬꓲ ꓗꓪ ꓬꓳ-ꓫꓴ ꓡꓰ ꓬꓲ ꓪꓽ ꓔꓯ ꓜꓲꓼ ꓓꓴ ꓐꓱ ꓶ ꓐꓰ ꓬꓰ-ꓧꓳ-ꓧꓪ ꓡꓰ ꓢꓲ ꓚꓰꓸ ꓔ ꓟ ꓬꓲ ꓔꓶꓸ ꓗꓪ ꓬꓰ-ꓧꓳ-ꓧꓪ ꓬꓲ ꓔꓲ ꓓꓴ ꓐꓱ ꓶ ꓢꓲ ꓘꓶꓽ ꓢꓴˍ ꓐꓰ ꓬꓲꓻ ꓙꓬ ꓚꓵꓹ ꓢꓴ ꓒꓬꓱꓼ ꓡꓳ ꓙꓳ꓿ ꓖꓶ-ꓐꓲ-ꓬꓴ-ꓠꓷ ꓢꓴ ꓔꓯ ꓢꓰꓼ ꓟꓽ ꓠ ꓡꓰ ꓪ꓿ ꓢꓰꓼ ꓚꓱꓹ ꓟꓽ ꓙꓳ ꓡꓰ ꓟ ꓑꓶꓸ ꓓꓴ ꓟꓬꓱꓽ ꓐꓬꓱꓼ ꓘꓶꓽ ꓬꓰ ꓢꓲ ꓠ ꓘꓶꓽ ꓡꓰ ꓪ꓿ ꓖꓳ ꓗꓪ ꓬꓲ-ꓢꓷ-ꓡꓰ ꓐꓴ ꓗꓳ ꓡꓳ ꓗꓪ ꓠꓬ ꓡꓱꓽ ꓬꓰ ꓡ ꓞꓳ ꓕꓲ ꓕꓲ ꓣꓳ ꓟ ꓠꓽ ꓠꓲ ꓪꓴ-ꓢ ꓟꓲꓽ ꓬꓰ ꓢꓴ ꓥꓳ꓿ ꓪꓴ-ꓢ ꓟꓲꓽ ꓬꓰ ꓢꓴ ꓥ ꓢꓲ ꓔꓲ ꓒ ꓬꓰ ꓢꓴ ꓮꓸ ꓫꓵ ꓠꓽ ꓮꓸ ꓫꓵ ꓫꓳ ꓛꓴ ꓢꓴ ꓕꓱ ꓡꓱ ꓫꓵ ꓡꓱꓽ ꓬꓰ ꓡ ꓞꓳ ꓥ꓿ ꓠꓱꓸ ꓐꓯꓼ ꓕꓲ ꓜꓴꓻ ꓟ ꓟꓲꓽ ꓐꓬꓱꓼ ꓘꓶꓽ ꓟ ꓟꓽ ꓙꓳ꓿ ꓮꓸ ꓫꓵ ꓪꓴꓸ ꓠꓬꓲ ꓕꓱ ꓡꓱ ꓒꓬꓱꓼ ꓡ ꓥ ꓐꓯ ꓕꓯ ꓫꓵꓻ ꓠꓬꓲꓽ ꓔꓯ ꓪꓴꓸ ꓓꓵ ꓕꓵꓼˍ ꓟ ꓕꓲ ꓠꓬꓲ ꓗꓪ ꓐꓰ ꓡꓱꓽ ꓬꓰ ꓡ ꓞꓳ ꓠꓬ ꓪꓴ-ꓢ ꓕꓲ ꓛꓱꓽ ꓔ ꓡ ꓟ ꓑꓶꓸ ꓓꓴ ꓠꓴ ꓪꓽ ꓠꓬ ꓥꓪ ꓡ ꓞꓳ ꓐꓯ ꓢꓲ ꓠꓲ ꓡꓱꓽ ꓬꓰ ꓡ ꓞꓳ ꓔꓯ ꓕꓱ ꓡꓱ ꓬꓰ ꓗꓷ ꓓꓴ ꓟ ꓥꓳ꓿ ꓖꓳ ꓡꓱ ꓗꓷ ꓡꓰ ꓕꓯ ꓡꓱꓽ ꓬꓰ ꓡ ꓞꓳ ꓔꓯ ꓢꓲꓹ ꓘꓶꓽ ꓖꓶ ꓢꓴ ꓬꓲꓻ ꓙꓬ ꓑꓱꓸ ꓖꓶ ꓓꓳ ꓢꓴ ꓬꓰ ꓠ ꓗꓷ ꓡꓰꓳ꓿ ꓬꓰ-ꓧꓳ-ꓧꓪ ꓪꓴ-ꓢ ꓟꓲꓽ ꓗꓪ ꓔ ꓙ ꓪ ꓡꓰꓳ ꓐꓯ ꓠꓲꓹ ꓫꓵˍ ꓟ ꓬꓲ ꓟꓸ ꓟꓲꓽ ꓥ꓿ ꓮ ꓡꓲꓳ ꓐꓯ ꓠꓬ ꓖꓶ-ꓐꓲ-ꓣꓳ-ꓠꓷ ꓢꓴ ꓠꓬ ꓐꓶꓽ ꓞꓳ ꓥ ꓡ꓿ ꓖꓳ ꓡꓱ ꓥ ꓟꓲ ꓬꓲ ꓪꓽ ꓬꓳ-ꓫꓴ ꓐꓴ ꓔꓯ ꓘꓶꓻ ꓫꓵꓼ ꓬꓰˍ ꓟ ꓑꓶꓸ ꓓꓴ꓾ ꓙ ꓟꓳ ꓘꓶꓽ ꓬꓰˍ ꓟ ꓑꓶꓸ ꓓꓴ꓾ ꓮꓳ ꓗꓪ ꓚꓳꓸ ꓠꓽ ꓠꓲ ꓪꓴ-ꓢ ꓦꓲ ꓗꓪ ꓣꓱꓽ ꓙ ꓢꓴ꓾ ꓢꓲꓹ ꓘꓶꓽ ꓢꓴ꓾ ꓬꓲꓻ ꓙꓬ ꓑꓱꓸ ꓢꓴ ꓒꓬꓱꓼ ꓡꓳ ꓐꓯˍ꓿ ꓠꓬꓲꓸ ꓟꓲ ꓣꓳꓽ ꓥ ꓟꓲ ꓬꓰ-ꓢꓴ ꓣꓳꓽ ꓐꓱ ꓶ ꓫꓵꓻ ꓙ ꓗꓷ ꓟ ꓬꓰ-ꓢꓴ ꓘꓶꓻ ꓫꓵꓼ ꓕꓱ ꓟ ꓘꓶꓽ ꓫꓵꓽ ꓕꓱ ꓟ ꓠꓬ ꓑꓸ ꓑꓸ ꓠꓬ ꓬꓰ-ꓢꓴ ꓖꓳ ꓓꓱ ꓣꓳ ꓐꓱ ꓶ ꓫꓸ ꓙꓵ ꓗꓷ ꓟ ꓐꓰ ꓡꓴ ꓗꓶꓸ ꓠꓬ ꓬꓲ ꓫꓵꓽ ꓣꓳ ꓐꓱ ꓶ ꓧꓳꓸ ꓗꓷ ꓟ ꓠꓴ ꓥ ꓘꓳ ꓣꓴ ꓗꓷ ꓕꓯ ꓪꓴ-ꓢ ꓠꓲ ꓣꓳ ꓔꓯ ꓐꓯ ꓟꓴ ꓘꓶꓽ ꓟꓽ ꓠ ꓡꓳ꓿ ꓖꓳ ꓡꓱ ꓢꓲ ꓪꓴ-ꓢ ꓐꓲ ꓕꓲ ꓪꓺꓼ ꓬꓲ-ꓢꓷ-ꓡꓰ ꓐꓴ ꓐꓲ ꓕꓲ ꓪꓺꓼ ꓖꓶ ꓐꓲ ꓣꓳ ꓠꓶ ꓢꓴ ꓠꓬ ꓪꓴ-ꓢ ꓦꓲ ꓗꓪ ꓣꓱꓽ ꓙ ꓪꓺꓼ ꓟ ꓡꓰ ꓐꓰ ꓠꓬꓲꓸ ꓟꓲ ꓣꓳ ꓥ ꓟꓲ ꓟꓳꓸ ꓖꓶ ꓓꓴ ꓠꓬꓲꓽ ꓞꓲ ꓕꓲ ꓕꓱ ꓢ ꓝꓲꓸ ꓗꓪ ꓐꓯ ꓕꓯ ꓣꓳ ꓪꓴ-ꓢ ꓔꓬ ꓖꓴ ꓠꓬ ꓞꓳ ꓤ ꓗꓳꓸ ꓡꓳ ꓗꓪ ꓥ ꓡꓳ꓿ ꓪꓴ-ꓢ ꓠꓬ ꓠꓴ ꓠꓯꓸꓼ ꓗꓪ ꓥꓪ ꓠꓯꓸꓼ ꓗꓪ ꓔꓬ ꓐꓲ ꓡꓰˍ ꓟ ꓟꓲꓽ ꓦꓲ ꓡꓰ ꓐꓰ ꓐꓲ ꓡꓰˍ ꓟ ꓪꓴ-ꓢ ꓔꓬ ꓖꓴ ꓠꓬ ꓞꓳ ꓤ ꓗꓳꓸ ꓡꓳ ꓗꓪ ꓮꓸ ꓫꓵ ꓪꓴꓸ ꓠꓬꓲ ꓥ ꓡ꓿ ꓪꓴ-ꓢ ꓣꓳ ꓠꓯꓸꓼ ꓗꓪ ꓔꓬ ꓒꓵꓽˍ ꓟ ꓠꓬ ꓮꓸ ꓫꓵ ꓑꓶꓸ ꓓꓴ ꓥ ꓡ꓿ ꓘꓶꓽ ꓫꓵꓽ ꓑꓶꓸ ꓓꓴ ꓥ ꓡꓳ꓿ ꓙ ꓟꓳ ꓘꓶꓽ ꓑꓶꓸ ꓓꓴ ꓥ ꓡꓳ꓿ ꓬꓳ-ꓫꓴ ꓐꓴ ꓦꓬꓼ ꓠꓬꓲ ꓗꓪ ꓥ ꓟꓲ ꓖꓶ ꓐꓰ ꓬꓳ-ꓠꓴ-ꓢꓴ ꓘꓶꓽ ꓫꓵꓽ ꓔꓯ ꓟꓽ ꓒꓳꓹ ꓟ ꓑꓶꓸ ꓓꓴ ꓬꓲ ꓪꓽ ꓔꓯ ꓢꓰꓼ ꓟꓽ ꓠ ꓡꓰꓳ꓿ ꓪꓴ-ꓢ ꓦꓲ ꓗꓪ ꓣꓱꓽ ꓙ ꓢꓴ ꓒꓬꓱꓼ ꓡꓳ꓿ ꓠꓬꓲꓸ ꓟꓲ ꓠꓴ ꓐꓰ ꓥꓪ ꓥ ꓟꓲ ꓘꓶꓽ ꓫꓵꓽ ꓕꓱ ꓟ ꓑꓶꓸ ꓓꓴ ꓣꓳ ꓠꓬ ꓪꓴ-ꓢ ꓤ ꓒꓬꓱꓼ ꓡ꓾ ꓚꓳ ꓪꓴꓸ ꓙꓵꓽ ꓪ ꓑꓯꓹ ꓟꓶ ꓢꓴ ꓒꓬꓱꓼ ꓡ꓾ ꓪꓴ-ꓢ ꓐꓰ ꓕꓲ ꓦꓲ ꓡ ꓞꓳ ꓑꓯꓹ ꓟꓶ ꓡꓰ ꓟ ꓠꓬ ꓬꓰ-ꓢꓴ ꓘꓶꓽ ꓫꓵꓽ ꓑꓶꓸ ꓓꓴ ꓥ ꓪ ꓐꓰ ꓕꓱ ꓗꓪ ꓣꓳ ꓢꓳ ꓣꓴ ꓓꓴ ꓙꓳ ꓡꓳ꓿ ꓖꓪ ꓡꓯ ꓥ ꓟ ꓑꓶꓸ ꓓꓴ ꓘꓶꓽ ꓫꓵꓽ ꓐꓯˍ ꓟ ꓠꓬ ꓙ ꓟꓳ ꓘꓶꓽ ꓪꓵꓼ ꓔ ꓟ ꓐꓯ ꓘꓶꓽ ꓒꓳꓹ ꓟꓽ ꓓ ꓟ ꓐꓯ ꓘꓶꓽ ꓥ ꓪ꓿ ꓖꓳ ꓡꓱ ꓙꓱꓽ ꓔ ꓟ ꓙꓱꓽ ꓘꓶꓽˍ ꓟꓲ ꓐꓯ ꓓꓻ ꓥꓳ꓿ ꓘꓶꓽ ꓫꓵꓽ ꓐꓯˍ ꓟ ꓠꓬ ꓙꓱꓽ ꓘꓶꓽ ꓥ ꓠꓬ ꓪꓵꓼ ꓘꓶꓽ ꓒꓳꓹ ꓟꓽ ꓓ ꓟ ꓣꓳ ꓖꓳ ꓓꓱ ꓔꓬ ꓕꓲ ꓠꓬꓲ ꓗꓪ ꓥ ꓟꓲ ꓠꓬꓲꓸ ꓟꓲ ꓗꓪ ꓚꓳꓸ ꓠꓽ ꓥꓪ ꓢꓲ ꓒꓽ ꓬꓰ-ꓢꓴ ꓔꓯ ꓡꓰ ꓥꓪ ꓦ ꓡꓱˍ ꓥꓳ ꓐꓯˍ ꓟ ꓖꓳ ꓡꓱ ꓐꓯ ꓕꓽ ꓢꓲ ꓖꓳ ꓓꓱ ꓔꓲ ꓡ ꓠꓴ ꓟ ꓥ ꓪ꓿ ꓖꓳ ꓡꓱ ꓫꓵꓽ ꓙ ꓟꓳ ꓘꓶꓽ ꓒꓳꓹ ꓘꓶꓽ ꓕꓱ ꓟ ꓠꓬꓲꓸ ꓟꓲ ꓘꓶꓽ ꓫꓵꓽ ꓕꓱ ꓟ ꓥ ꓟꓲ ꓬꓰ-ꓢꓴ ꓔꓯ ꓙꓵꓽ ꓢꓲ ꓘꓳ ꓣꓴˍ ꓟ ꓪꓵꓼ ꓘꓶꓽ ꓠꓯꓸꓼ ꓗꓪ ꓢꓲ ꓒꓽ ꓡꓰ ꓐꓯˍ ꓟ ꓡꓰ ꓐꓰ ꓥꓪ ꓐꓱ ꓶ ꓚꓵ ꓚꓵ ꓫꓵꓻ ꓙ ꓗꓷ ꓠꓬꓲ ꓪꓴ-ꓢ ꓠꓴ ꓔꓯ ꓫꓸ ꓟꓳ ꓐꓰ ꓐꓯ ꓢꓲ ꓣꓴ ꓤ ꓣꓴ ꓓꓳ ꓢꓴ ꓠꓬ ꓬꓲ ꓘꓴꓽ ꓠꓯꓸꓼ ꓗꓪ ꓪꓴ-ꓢ ꓕꓲ ꓒꓳꓹ ꓗꓪ ꓔꓬ ꓟ ꓥ ꓡꓳ꓿ ꓘꓶꓽ ꓫꓵꓽ ꓕꓱ ꓟ ꓣꓳ ꓐꓰ ꓮꓸ ꓫꓵ ꓗꓴꓸ ꓙꓲꓽ ꓟꓽ ꓙꓳˍ ꓟ ꓡ ꓞꓳ ꓠꓬ ꓠꓱꓸ ꓫꓵꓸ ꓟꓸ ꓗꓪ ꓬꓲ ꓐꓽ ꓢꓲ ꓗꓪ ꓔꓬ ꓟ ꓒꓬꓱꓼ ꓡ꓿ ꓠꓱꓸ ꓫꓵꓸ ꓟꓸ ꓗꓪ ꓔꓬ ꓢꓴ ꓐꓴ ꓔꓯ ꓠꓽ ꓔꓬ ꓖꓴ ꓠꓬ ꓠꓬꓲꓽ ꓔꓶꓸ ꓙꓳˍ ꓟ ꓮꓽ ꓟ ꓖꓶ ꓢꓷꓸ ꓥꓳ꓿ ꓪꓴ-ꓢ ꓗꓴꓷꓼ ꓠꓯꓸꓼ ꓗꓪ ꓕꓲ ꓔꓶꓸ꓾ ꓫꓸ ꓙꓵˍ ꓟ ꓕꓲ ꓞꓲꓼ ꓕꓲ ꓑ ꓛꓬꓼ ꓟꓵꓽ ꓗꓪ ꓕꓲ ꓔꓶꓸ꓿ ꓖꓳ ꓡꓱ ꓠꓬꓲ ꓕꓱ ꓠꓬꓲꓽ ꓔꓶꓸ ꓟ ꓠꓯꓸꓼ ꓗꓪ ꓘꓶꓽ ꓫꓵꓽ ꓕꓱ ꓟ ꓔꓯ ꓒꓵꓽ ꓢꓴ ꓠꓬ ꓪꓴ-ꓢ ꓐꓰ ꓮ ꓕꓯꓽ ꓟꓲ ꓗꓹ ꓛꓲˍ ꓟ ꓗꓹ ꓛꓲ ꓡꓳꓹ ꓠꓬꓲ ꓟꓽ ꓙꓳˍ ꓟ ꓕꓲ ꓞꓲꓼ ꓕꓲ ꓑ ꓢꓯꓸ ꓔꓬ ꓟ ꓗꓴꓷꓼ ꓗꓪ ꓘꓶꓽ ꓫꓵꓽ ꓕꓱ ꓟ ꓟꓽ ꓔꓯ ꓟꓽ ꓛꓳ ꓢꓴ ꓠꓬ ꓪꓴ-ꓢ ꓦꓶꓻ ꓠꓲꓹ ꓐꓯ ꓟꓴ ꓘꓶꓽˍ ꓟ ꓠꓯꓸꓼ ꓗꓪ ꓕꓱ ꓡꓱ ꓗꓹ ꓥ꓿ ꓖꓳ ꓡꓱ ꓥ ꓟ ꓑꓶꓸ ꓓꓴ ꓣꓳ ꓠꓬ ꓘꓶꓽ ꓫꓵꓽ ꓕꓱ ꓟ ꓣꓳ ꓤ ꓕꓯ ꓥ ꓟꓲ ꓫꓸ ꓟꓴ ꓠꓲꓹ ꓑꓶꓸ ꓓꓴ ꓠꓲꓹ ꓟ ꓬꓲ ꓚꓰ ꓗꓪ ꓐꓰ ꓓꓴꓽ ꓙꓽ ꓞꓷꓹ ꓢꓲ ꓠꓲ ꓘꓶꓽ ꓫꓵꓽ ꓕꓱ ꓟ ꓣꓳ ꓤ ꓣꓳ ꓓꓴ ꓓꓴ ꓬꓲ ꓡꓯ ꓐꓯ ꓓꓴ ꓟ ꓟꓲꓽ ꓙ ꓢꓴ ꓐꓴ ꓖꓶ ꓡꓯꓽ ꓫꓵ ꓪꓴꓸ ꓡꓰ ꓣꓱꓽ ꓙ ꓡꓯ꓿ ꓥ ꓪ꓿ ꓬꓲ ꓖꓳ ꓡꓱ ꓮꓸ ꓫꓵ ꓗꓪ ꓥ ꓟꓲ ꓣꓳ ꓖꓶ ꓠꓲ ꓮꓽ ꓘꓶꓹ ꓠꓲꓹ ꓟ ꓧꓪꓸ ꓛꓲ ꓢꓲ ꓞꓳ ꓡꓯꓸ ꓪꓽ ꓡꓯꓸ ꓐꓴ ꓮ ꓡꓲ ꓕꓲ ꓣꓳ ꓥ ꓟꓲ ꓠꓲꓹ ꓟ ꓕꓲ ꓕꓲ ꓬꓰ ꓢꓲ ꓠꓲ ꓮꓸ ꓫꓵ ꓗꓪ ꓥ ꓟꓲ ꓪꓴ-ꓢ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓔ ꓑꓳꓸ ꓠꓷꓼ ꓡ ꓠꓹ ꓟ ꓕꓱ ꓡꓱ ꓬꓰ ꓓꓴ ꓕꓱ ꓡꓱ ꓪꓴ-ꓢ ꓠꓯꓸꓼ ꓗꓪ ꓦ ꓗꓪ ꓪꓴꓽ ꓡ ꓟꓴ ꓡ ꓠꓹ ꓟ ꓟꓬꓽ ꓘꓶꓸ ꓪꓽ ꓘꓴ ꓢꓲ ꓪꓴ-ꓢ ꓠꓯꓸꓼ ꓗꓪ ꓕꓲ ꓙꓲꓽ ꓓꓴ ꓬꓰ ꓡꓯ꓿ ꓘꓶꓽ ꓫꓵꓽ ꓑꓶꓸ ꓓꓴ ꓕꓱ ꓗꓪ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ꓾ ꓠꓴ ꓤ ꓔꓲꓸ ꓬꓰ-ꓢꓴ ꓑꓶꓸ ꓓꓴ ꓥꓪ ꓠꓴꓽ ꓠꓴ ꓔꓯ ꓮꓽ ꓐꓽ ꓘꓴ ꓐ ꓡ꓿ ꓟꓲꓽ ꓙ ꓡꓯꓼ ꓒꓯꓹ ꓗꓪ ꓔꓯꓹ ꓔ ꓟ ꓑꓸ ꓑꓸ ꓠꓬ ꓠꓴ ꓖꓳ ꓓꓱ ꓥꓪ ꓠꓴꓽ ꓐꓱ ꓶ ꓮ ꓠꓬ ꓫꓸ ꓙꓵ ꓗꓷ ꓟ ꓐꓰ ꓡꓴ ꓗꓶꓸ ꓠꓬ ꓠꓴ ꓫꓵꓽ ꓥꓪ ꓐꓱ ꓶ ꓥꓪ ꓠꓴꓽ ꓐꓱ ꓶ ꓮ ꓡꓲ ꓫꓸ ꓙꓵ ꓢꓲ ꓢꓯꓼ ꓟꓬ ꓞꓷꓹ ꓗꓷ ꓟ ꓔꓯ ꓚꓵꓸ ꓟꓶ ꓠꓹ ꓟ ꓐꓰ ꓫꓸ ꓟꓴ ꓠꓲꓹ ꓑꓶꓸ ꓓꓴ ꓣꓴ ꓙꓽ ꓣꓴ ꓓꓳ ꓠꓹ ꓟ ꓥ ꓡꓳ꓿ ꓟꓲꓽ ꓙ ꓡꓯꓼ ꓒꓯꓹ ꓡꓰ ꓑꓶ ꓖꓶ ꓡ ꓥ ꓟꓲ ꓢꓲ ꓒꓽ ꓬꓰ-ꓢꓴ ꓠꓴ ꓡꓯꓼ ꓒꓯꓹ ꓡꓰ ꓠꓴ ꓛꓳꓽ ꓒꓯꓹ ꓞꓲ ꓔꓲꓸ ꓣꓳ ꓔꓯ ꓑꓶ ꓖꓶˍ ꓟ ꓡꓰ ꓐꓰ ꓠꓴ ꓡꓰ ꓶꓼ ꓥꓳꓽ ꓙꓱꓽ ꓖꓶ ꓩꓴ ꓡꓯ꓿ ꓣꓴ ꓤ ꓣꓴ ꓓꓳ ꓢꓴ ꓮ ꓡꓲ ꓕꓲ ꓣꓳ ꓥ ꓟꓲ ꓥꓪ ꓠꓴꓽ ꓔꓯ ꓠꓬ ꓬꓰ-ꓢꓴ ꓬꓲ ꓢꓯꓼ ꓟꓬ ꓠꓲ ꓪꓴꓻ ꓔ ꓫꓵꓽ ꓥ꓾ ꓬꓲ ꓖꓳ ꓓꓱꓽ ꓗꓪ ꓚꓳꓸ ꓪꓴꓻ ꓔ ꓫꓵꓽ ꓥ꓿ ꓥꓪ ꓠꓴꓽ ꓠꓬ ꓦ ꓦ ꓫꓵꓽ ꓞꓳ ꓤ ꓟꓽ ꓥ꓾ ꓮꓽ ꓘꓶꓸ ꓣꓳ ꓚꓲˍ ꓟ ꓮꓽ ꓘꓶꓸ ꓒꓵꓽˍ ꓟ ꓪꓴ-ꓢ ꓤ ꓠꓱ ꓕꓲ ꓟ ꓥ ꓐꓯˍ ꓟ ꓔꓯ ꓮ ꓕꓯꓽ ꓟꓲ ꓚꓵꓸ ꓔ ꓢꓲ ꓠꓲ ꓒꓵꓽ ꓒꓵꓽ ꓡꓰ ꓠꓴ ꓘꓶꓽ ꓫꓵꓽ ꓕꓱ ꓟ ꓔꓯ ꓘꓳ ꓣꓴ ꓐ ꓡ ꓝꓲ꓿ ꓣꓴ ꓤ ꓣꓴ ꓓꓳ ꓢꓴ ꓮ ꓡꓲ ꓕꓲ ꓣꓳ ꓥ ꓟꓲ ꓥꓪ ꓠꓬ ꓮꓽ ꓟ ꓶꓼ ꓥ ꓟ ꓬꓰ-ꓢꓴ ꓠꓬ ꓥꓪ ꓠꓴꓽ ꓟꓯꓸ ꓡꓯꓸ ꓒ ꓬꓰ-ꓢꓴ ꓶꓼ ꓥ ꓡꓳ ꓐꓯˍ ꓟ ꓬꓲ ꓫꓵꓽ ꓗꓪ ꓐꓰ ꓪꓴꓻ ꓔ꓾ ꓬꓲ ꓧꓪꓽ ꓗꓪ ꓐꓰ ꓪꓴꓻ ꓔ ꓟ ꓔꓯ ꓙꓵꓽ ꓙꓵꓽ ꓚꓵꓸ ꓢꓲ ꓠꓲ ꓫꓸ ꓟꓴ ꓠꓲꓹ ꓑꓶꓸ ꓓꓴ ꓬꓲ ꓔꓯ ꓠꓲꓹ ꓠꓵˍ ꓟ ꓑꓶꓸ ꓓꓴ ꓣꓴ ꓤ ꓣꓴ ꓓꓳ ꓢꓴ ꓒꓬꓱꓼ ꓡ ꓠꓹ ꓟ ꓠꓴ ꓡꓰ ꓶꓼ ꓥꓳꓽ ꓙꓱꓽ ꓖꓶ ꓡꓯ ꓐꓰ ꓘꓶꓽ ꓫꓵꓽ ꓑꓶ ꓖꓶ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿